ꓬꓰ-ꓢꓴ ꓡꓰ ꓬꓲ ꓛꓳꓽ ꓒꓯꓹ ꓐꓴ ꓔꓯ ꓥꓪ ꓠꓬ ꓟꓲ ꓠꓯ ꓗꓪ ꓮꓸ ꓔꓳꓸ ꓔꓯ ꓧꓪꓽˍ ꓐꓰ ꓡꓻˍ ꓟ ꓥ ꓢꓲ ꓮ ꓟꓶˍ ꓡꓰ ꓐꓬ ꓔꓴ ꓡ ꓕꓯ ꓠꓽ ꓥꓪ ꓮꓽ ꓘꓶꓸ ꓠꓲꓹ ꓒꓴˍ ꓡꓳ ꓫꓵꓽ ꓥ ꓡꓳ꓿ ꓖꓳ ꓡꓱ ꓥ ꓟꓲ ꓥꓪ ꓔꓯ ꓔꓲꓹ ꓠꓯꓹ ꓟ ꓔꓲꓹ ꓓꓴ ꓕꓲ ꓫꓵꓽ ꓔꓯ ꓗꓳꓸ ꓬꓯꓼ ꓠ ꓗꓹ ꓢꓰꓽ ꓡꓳ꓿ ꓕꓱ ꓟ ꓟꓽ ꓒꓬꓱꓼ ꓡ ꓕ ꓑꓳ ꓥꓪ ꓔꓯ ꓮꓽ ꓘꓶꓸ ꓠꓬꓲꓸ ꓞꓹ ꓡꓳ꓿ ꓥꓪ ꓡꓻˍ ꓟ ꓠꓬ ꓟꓲ ꓠꓯ ꓔꓯ ꓢꓲ ꓡꓲ ꓡꓲ ꓝꓲ ꓠꓹ ꓟ ꓥꓳ ꓓꓵꓽ ꓙˍ ꓡ꓿ ꓠꓴ ꓪꓽ ꓔꓯ ꓐꓯ ꓖꓶˍ ꓠꓬꓲ ꓟꓽ ꓥ꓿ ꓥꓪ ꓠꓬ ꓢꓴ ꓔꓯ ꓐꓱ ꓡꓯꓽ ꓘꓳ ꓝꓲ ꓠꓹ ꓟ ꓡꓻˍ ꓟ ꓥ ꓡꓳ꓿ ꓮ ꓡꓲꓳ ꓐꓯ ꓠꓬ ꓕꓱ ꓡꓱ ꓖꓳ ꓑꓳ ꓕꓲ ꓦꓲ ꓡ ꓞꓳ ꓥꓪ ꓣꓳ ꓙꓳˍ ꓠꓬ ꓢ ꓣꓳ ꓟ ꓐꓰ ꓠꓬꓲ ꓣꓳ ꓔꓳꓹ ꓡꓯꓽ ꓘꓳ ꓠ ꓗꓷ ꓡꓰˍ ꓥꓳ꓿ ꓐꓹ ꓐ ꓐꓰ ꓮ ꓐꓲ ꓔꓳꓹ ꓡꓯꓽ ꓘꓳˍ ꓟ꓾ ꓟꓹ ꓟ ꓐꓰ ꓮꓸ ꓟꓲ ꓔꓳꓹ ꓡꓯꓽ ꓘꓳˍ ꓟ꓾ ꓟꓹ ꓟ ꓑꓯꓹ ꓐꓰ ꓞꓲꓼ ꓟ ꓔꓳꓹ ꓡꓯꓽ ꓘꓳˍ ꓟ ꓙꓳˍ ꓥꓳ ꓐꓯ ꓡꓳ꓿ ꓠꓬꓲ ꓠꓬꓲ ꓟ ꓢꓲꓽ ꓫꓸ ꓕꓳ ꓶ ꓗꓪ ꓢꓲ ꓒꓽ ꓬꓰ-ꓢꓴ ꓠꓬ ꓟꓲ ꓠꓯ ꓔꓯ ꓮꓸ ꓔꓳꓸ ꓔꓯꓹ ꓧꓳꓽ ꓢꓲ ꓕꓲ ꓦꓲ ꓢꓴ ꓬꓲ ꓗꓪ ꓗꓪ ꓡꓰ ꓠꓹ ꓟ ꓡꓻˍ ꓟ ꓟꓸ ꓟꓲ ꓔꓯ ꓑꓯꓹ ꓔ ꓡꓳ꓿ ꓖꓳ ꓡꓱ ꓠꓬꓲ ꓣꓳ ꓠꓲꓹ ꓠꓵˍ ꓟ ꓢꓲ ꓡꓲ ꓟ ꓖꓽ ꓟ ꓢꓲ ꓒꓽ ꓬꓰ-ꓢꓴ ꓠꓬ ꓮ ꓡꓲ ꓥ ꓡ꓾ ꓮ ꓡꓲ ꓗꓹ ꓠꓬꓲ ꓕꓱ ꓡꓱ ꓐꓯ ꓟ ꓥ ꓡ ꓐꓯ ꓟ ꓔꓯ ꓣꓳ ꓓꓵꓽ ꓙꓽ ꓟꓶ ꓡ ꓥꓳ꓿ ꓖꓳ ꓡꓱ ꓥ ꓟꓲ ꓢꓲ ꓒꓽ ꓬꓰ-ꓢꓴ ꓬꓲ ꓐꓯ ꓠꓲꓹ ꓫꓵˍ ꓟ ꓠꓬ ꓪꓴ-ꓢ ꓐꓯ ꓘꓶ ꓔꓯ ꓠ ꓠꓹ ꓞꓳ ꓫꓱꓽˍ ꓟ ꓗꓪ ꓐꓰ ꓕꓲ ꓗ ꓕꓲ ꓧꓪꓹ ꓕꓲ ꓦꓲ ꓘꓴꓽ ꓠꓯꓸꓼ ꓗꓪ ꓐꓱ ꓡꓯꓽ ꓘꓳˍ ꓟ ꓐꓰ ꓟꓽ ꓪꓽ ꓡꓯꓽ ꓘꓳ ꓟꓽ ꓕꓽ ꓡꓯꓽ ꓘꓳ ꓟ ꓔꓯ ꓒꓬꓱꓼ ꓡ ꓝꓲ ꓐ ꓡ ꓡꓳ ꓐꓰ ꓑꓯꓹ ꓟ ꓖꓶ ꓡ ꓔꓬ ꓟ ꓥ ꓡꓳ꓿ ꓔꓯ ꓥꓳ ꓦꓲ ꓘꓴꓽ ꓠꓯꓸꓼ ꓗꓪ ꓟꓸ ꓟ ꓣꓱꓽ ꓢꓴ ꓠꓬ ꓙꓵꓻ ꓠꓲꓹ ꓕꓶꓻ ꓢꓲ ꓬꓲ ꓕꓲ ꓦꓲ ꓢꓴ ꓔꓯ ꓪꓽ ꓘꓴ ꓝꓲ ꓠꓲꓹ ꓫꓵ꓿ ꓦꓲ ꓘꓴꓽ ꓠꓯꓸꓼ ꓗꓪ ꓝꓮꓲ ꓕꓲ ꓣꓳ ꓠꓬ ꓪꓽ ꓘꓴ ꓠꓲꓹ ꓟꓽ ꓫꓵ꓿ ꓖꓳ ꓡꓱ ꓠꓬꓲ ꓕꓱ ꓟ ꓗꓪ ꓐꓰ ꓐꓯ ꓡꓯꓽ ꓘꓳ ꓓꓴ ꓙꓳ ꓡ꓾ ꓦꓶꓸ ꓡꓯꓽ ꓘꓳ ꓓꓴ ꓙꓳ ꓡ꓾ ꓕꓱ ꓡꓱ ꓗꓷ ꓡ ꓟ ꓔꓯ ꓑꓯꓹ ꓟ ꓥ ꓡꓳ꓿ ꓪꓽ ꓘꓴˍ ꓟ ꓗꓪ ꓡꓰ ꓟꓽ ꓞꓲ ꓠꓱ ꓐꓯꓼ ꓜꓲꓻˍ ꓟ ꓟꓬꓱꓽ ꓬꓰˍ ꓟ ꓗꓪ ꓐꓰˍ ꓟꓲ ꓟꓽ ꓪꓽ ꓡꓯꓽ ꓘꓳ ꓠꓲꓹ ꓟ ꓟꓽ ꓫꓱꓸ ꓡꓯꓽ ꓘꓳ ꓗꓷ ꓡꓰˍ ꓟ ꓔꓯ ꓑꓯꓹ ꓟ ꓥ ꓡꓳ꓿ ꓖꓳ ꓡꓱ ꓠꓬꓲ ꓣꓳ ꓙꓵꓻ ꓠꓲꓹ ꓑꓶꓸ ꓓꓴ ꓣꓳ ꓔꓯ ꓙꓳˍ ꓟ ꓜꓲꓻˍ ꓟ ꓬꓲ ꓫꓱ ꓑꓶꓸ ꓓꓴ ꓔꓱꓹ ꓚꓵˍ ꓟ ꓔꓯ ꓬꓰˍ ꓟ ꓠꓬ ꓡ ꓞꓳ ꓮꓽ ꓙꓵ ꓔꓯ ꓡ ꓞꓳ ꓥ ꓕ ꓑꓳꓸ ꓔꓯ ꓮ ꓕꓯꓽ ꓟꓲ ꓗꓹ ꓛꓲ ꓝꓲˍ ꓟ ꓠꓽ ꓟꓽ ꓥ ꓐꓯ ꓟ ꓔꓯ ꓬꓲꓼ ꓠꓬꓲꓸ ꓖꓶ ꓡ ꓔꓬ ꓟ ꓥ ꓡꓳ꓿ ꓢꓲ ꓒꓽ ꓬꓰ-ꓢꓴ ꓡꓰ ꓐꓯ ꓟ ꓥꓪ ꓠꓬ ꓟꓲ ꓠꓯ ꓗꓪ ꓮꓸ ꓔꓳꓸ ꓔꓯ ꓧꓪꓽˍ ꓐꓰ ꓡꓻˍ ꓟ ꓥ ꓡꓳ ꓐꓯ ꓟ ꓠꓬ ꓚꓵ ꓚꓵ ꓟꓲ ꓠꓯ ꓕꓱ ꓟ ꓔꓯ ꓮꓸ ꓔꓳꓸ ꓐꓬ ꓡꓰ ꓝꓲˍ ꓟ ꓔꓯ ꓐꓯ ꓟ ꓟꓽ ꓥ꓿ ꓟꓲ ꓠꓯ ꓗꓪ ꓟꓽ ꓜꓲ ꓟ ꓥꓶˍ ꓟ ꓔꓯ ꓞꓳ ꓦ ꓗꓷ ꓠꓹ ꓟ ꓔꓯ ꓐꓯ ꓟ ꓥ ꓡꓳ꓿ ꓙꓵꓻ ꓠꓲꓹ ꓚꓱꓹ ꓟꓽ ꓫꓱꓸ ꓡꓯꓽ ꓘꓳ ꓟ ꓑꓶꓸ ꓓꓴ ꓦꓲ ꓘꓴꓽ ꓗꓪ ꓟꓽ ꓪꓽ ꓡꓯꓽ ꓘꓳ ꓓꓴ ꓟꓽ ꓧꓳꓹ ꓡꓯꓽ ꓘꓳ ꓓꓴ ꓮꓸ ꓔꓲꓸ ꓤ ꓠꓬ ꓚꓳ ꓡ ꓥꓳ꓿ ꓖꓳ ꓡꓱ ꓠꓬꓲ ꓙꓵꓻ ꓠꓲꓹ ꓚꓱꓹ ꓚꓲ ꓛꓬ ꓬꓲ ꓫꓱꓹ ꓐꓰ ꓞꓳ ꓤ ꓐꓴ ꓗꓳ ꓡꓳ ꓗꓪ ꓚ ꓡꓯꓽ ꓘꓳˍ ꓟ ꓕꓱ ꓟꓬ ꓟ ꓑꓶꓸ ꓓꓴ ꓦꓲ ꓘꓴꓽ ꓠꓯꓸꓼ ꓗꓪ ꓐꓱ ꓡꓯꓽ ꓘꓳ ꓓꓴ ꓚꓳ ꓡ ꓗꓪ ꓡꓳ꓿ ꓧꓶꓹ ꓚ ꓢꓴ ꓐꓯ ꓠꓬ ꓣꓳ ꓙꓵꓻ ꓠꓲꓹ ꓔꓯ ꓕꓶꓻ ꓕꓶꓻ ꓡꓰ ꓔꓱꓹ ꓔ ꓟ ꓠꓬ ꓕꓲ ꓗ ꓕꓲ ꓧꓪ ꓐꓱ ꓡꓯꓽ ꓘꓳ ꓓꓴ ꓟꓽ ꓪ ꓡꓯꓽ ꓘꓳ ꓟꓽ ꓕ ꓡꓯꓽ ꓘꓳ ꓓꓴ ꓒꓬꓱꓼ ꓡ ꓝꓲˍ ꓥ ꓟꓲ ꓣꓳ ꓙꓵꓻˍ ꓟ ꓠꓯꓸꓼ ꓗꓪ ꓔꓱꓹ ꓔꓱꓹ ꓚꓵ ꓚꓵˍ ꓡꓰ ꓞꓳ ꓙꓳ ꓙꓰ ꓓꓴ ꓐꓱ ꓶ ꓙꓵꓻ ꓠꓲꓹ ꓕꓱ ꓟ ꓔꓯ ꓕꓶꓻ ꓕꓶꓻ ꓡꓰ ꓔꓱꓹ ꓔ ꓠ ꓗꓹ ꓡꓳ ꓐꓰ ꓠꓬꓲꓸ ꓠꓬꓲ ꓟ ꓢꓲꓽ ꓫꓸ ꓕꓳ ꓶ ꓗꓪ ꓐꓰ ꓢꓲ ꓒꓽ ꓬꓰ-ꓢꓴ ꓡꓰ ꓣꓳ ꓐꓴ ꓔꓯ ꓐꓯ ꓖꓶ ꓡ ꓔꓬ ꓡꓳ꓿